ᓄᓇᕕᒻᒥ ᓄᓇᓕᒫᑦ ᐃᓪᓗᐃᓂᐊᖅᑐᒻᒪᕆᐅᓗᑦ, ᐃᓚᒌᑦᑐᑦ two-third-ᖏᑦ ᑎᒥᒃᑯᑦ ᐃᓱᒪᒻᒥᒍᓪᓗ ᐃᓗᓯᖅᓱᓯᐊᕆᐊᕐᓂᖏᓪᓛᑦ ᓱᕐᕋᑕᐅᒪᑎᓪᓗᒋᑦ. ᓄᓇᕕᒻᒥᐅᑦ ᐱᓐᓂᐊᓗᑕᕐᓂᐸᐅᓗᑦ ᑲᓇᑕᓕᒫᒥ ᐊᓂᕐᕋᐅᓗᓂᒃ ᓂᓐᓂᐅᕋᓚᐅᑎᓂᕐᓂ. ᐅᓪᓗᒥ 1000 ᐅᖓᑖᓂ ᐃᓪᓗᐃᓂᐊᕐᓂᖃᖅᑐᑦ ᓄᓇᕕᒻᒥᐅᑦ. ᑕᐃᒪᐃᒐᓗᐊᖅᑎᓗᒍ ᑲᓇᑕᒥᐅᑦ ᑲᕙᒪᖓ ᐊᖑᒪᑎᑦᓯᒋᐊᕈᒪᙱᑐᖅ ᑮᓇᐅᔭᖃᖅᑎᓯᒍᓐᓇᓲᖑᑦᓱᑎᒃ ᐃᓪᓗᓕᐅᕈᑎᑦᓴᓂᒃ ᐊᓯᖏᓐᓂ ᓄᓇᓐᓂ ᑲᓇᑕᒥ. ᑕᒫᓂ ᓄᓇᕕᒻᒥ ᐃᓪᓗᐃᓂᐊᕐᓂᖅ ᑖᓐᓇ ᐊᑯᓂᐊᓗᒃ, ᐊᒥᓱᐃᑦ ᐃᓄᐃᑦ ᐃᓪᓗᐃᓂᐊᓲᖑᒻᒪᑕ ᑕᐃᒪᐃᖏᓐᓇᑐᖅ. ᓂᓐᓂᐅᑐᒻᒪᕆᐅᑦᓱᑎᓪᓗ ᓄᓇᕕᒻᒥᐅᑦ ᐃᓪᓗᐃᓂᐊᖅᑐᒻᒪᕆᐊᓘᔪᒍᑦ ᒫᓐᓇ. ᓲᑭᐊᒻᒪᕆᐊᓘᒐᓗᐊᖅ ᐃᓪᓗᐃᓂᐊᖅᑐᐊᓘᒐᑦᑕ, ᐊᒥᓱᐊᓗᐃᓪᓗ ᐃᓪᓗᑭᑦᓱᑐᐃᑦ, ᐃᓚᒌᑦ ᐊᒥᓱᐃᑦ ᐃᓪᓗᑭᑦᓱᓱᑎᒃ, ᑕᒡᒐᓂᑦᓴᐃᓇᖅ ᐃᓪᓗᒦᓲᑦ, ᐃᓪᓗᐃᓗ ᓴᓇᔭᐅᒋᐊᑎᒋᖃᕋᙱᓱᑎᒃ ᒫᓐᓇ, ᐃᓪᓗᐃᓂᐊᕐᓂᖅ ᑖᓐᓇ ᐱᒻᒪᕆᐊᓗᒃ, ᐱᓇᐃᓗᑕᒻᒪᕆᐊᓗᒃ ᑕᒫᓂ ᓄᓇᕕᒻᒥ. ᑖᒃᑯᐊ ᑐᓵᑲᓪᓛᓇᖅᑐᐹᓘᓲᖑᒻᒪᑕ ᐃᓪᓗᒥ ᐊᒥᓱᐊᓘᑦᓱᓂ ᐃᓪᓗᒦᑐᐊᕋᒥ, ᑐᓵᓐᓇᓲᖑᒻᒪᑕ ᐊᒥᓱᐃᖑᑦᓱᑎᒃ, ᐃᓚᒌᖑᑦᓱᑎᒃ, ᓂᓐᓂᐅᓱᑎᒃ, ᐃᓚᖏᑦ ᐱᖓᓱᓂᒃ ᓴᕆᐊᓖᑦ ᐃᓪᓗᓂᒃ, ᐃᓚᖓᓂ 12-ᓂᒃ ᐃᓄᑦᑕᖃᕈᓐᓇᓲᖑᒻᒪᑕ ᐊᒥᓱᐊᓘᓲᖑᒻᒪᑕ ᓂᓐᓂᐅᓂᖅ ᑖᓐᓇ ᐃᓱᐃᑦᑑᖁᑎᒋᔭᐅᓲᖑᒻᒪᑦ ᐱᐊᕋᐃᓪᓗ ᐅᓐᓄᐊᒃᑯᑦ ᑐᐹᖅᑕᐅᑲᓪᓛᓲᖑᒻᒪᑕ ᑕᒪᓐᓇ ᐃᒥᐊᓗᖃᑦᑕᓂᐅᓲᖅ ᐃᓄᐃᑦ ᓄᓇᖓᓐᓃᑐᐹᓘᒻᒪᑦ, ᑕᐃᒪ ᐅᓚᐱᑕᐅᑲᓪᓛᓲᖑᒻᒪᑕ ᐃᓕᓐᓂᐊᓂᖅ ᐱᕈᖅᓴᐸᓪᓕᐊᓂᕐᒥᒃ ᑖᓐᓇ ᓱᕐᕋᐃᓯᒪᔪᓪᓚᕆᐊᓘᓲᖅ, ᐊᒻᒪᓗ ᓂᓐᓂᐅᑐᖃᓕᑐᐊᕋᒥ ᑕᐃᒪ ᐃᓱᐃᑦᑐᐊᓘᓲᖑᒻᒪᑦ ᐃᓪᓗᖃᑎᒌᒐᓱᐊᖅᓱᓂ, ᓂᓐᓂᐅᑲᓪᓚᑐᐊᓘᒋᐊᒥ ᑖᓐᓇ ᐃᓱᐃᑦᑑᒍᑕᐅᓲᖅ ᓱᕐᕋᐃᓯᒪᔪᐹᓘᓲᖅ ᑕᒫᓂ ᓄᓇᓐᓂ ᑐᓵᑦᓱᒋᑦ. ᐊᒻᒪᓗ ᑕᐃᒪ ᐊᑐᐃᓐᓇᐅᙱᑦᑑᓂᑯᖏᓐᓄᑦ ᐅᑭᐅᑐᐃᓐᓇᐅᒐᓗᐊᒥ ᖃᐅᔨᖃᑦᑕᓚᐅᕆᒻᒥᔪᒍᑦ ᑐᐱᕐᒦᑦᑐᓂᒃ, ᐅᑭᐅᑐᐃᓐᓇᐅᒐᓗᐊᒥ ᑐᐱᕐᒦᑦᑐᐃᑦ ᐅᑭᐅᓪᓚᕆᐊᓗᒻᒥ. ᓄᓇᕕᓕᒫᒥ ᑖᓐᓇ ᐃᓪᓗᐃᓂᐊᕐᓂᖅ ᐃᓱᒪᐃᓐᓇᓗᑐᐊᓗᒃ ᐱᓇᔭᓗᑕᐅᑎᓪᓗᒍ, ᑕᐃᒫᑦᓴᐃᓇᖅ ᑕᒫᓂ ᑰᑦᑐᐊᒥ ᐃᓪᓗᐃᓂᐊᖅᑐᒍᑦ. ᐅᑕᖅᑭᑲᑦᑕᑐᐃᑦ ᐃᓅᓯᑐᐃᓪᓗ ᐊᒥᓲᓂᑯᖏᓐᓄᑦ, ᐃᓅᓯᑐᐃᓪᓗ ᐱᐊᕋᖅᑖᓲᖑᓂᑯᓕᖏᓐᓄᑦ ᐃᓅᓱᖏᓐᓇᐅᓱᑎᒃ. ᑕᐃᒪᐃᑦᑑᓂᑯᖓᓄᑦ ᐃᓪᓗᐃᓂᐊᕐᓂᕗᑦ ᑕᒪᓐᓇ ᐃᓱᒫᓗᓐᓇᑐᖅ. ᐊᒻᒪᓗ ᐃᓅᓯᐅᑉ ᐊᔅᓯᓯᒪᓂᖓ ᐃᓅᑦᓱᑕ ᑕᒫᓂ ᓄᓇᕕᒻᒥ ᓱᑲᑦᑐᒥ ᐊᔅᓯᓯᒪᓕᖅᑎᓗᒍ, ᐃᓅᓯᕗᑦ ᐅᖁᒪᐃᑦᑑᒋᔭᖅᑐᖅ. ᐃᓅᓯᕗᑦ ᐅᖁᒪᐃᑦᑑᒋᔭᕐᒥᒃ ᐃᓪᓗᐃᓂᐊᙱᑐᐊᕈᑦᑕ ᐃᓅᓯᕗᑦ ᐅᖁᒪᐃᑦᑑᒋᔭᖅᑐᖅ. ᑭᓯᐊᓂ ᐃᓪᓗᐃᓂᐊᕆᐊᕋᑦᑕ ᐃᓅᓯᕗᑦ ᐅᖁᒪᐃᑦᑐᒋᐊᓪᓚᐅᕈᓐᓇᓂᖓᓂᒃ ᑕᑯᖃᑦᑕᓯᒪᓕᖅᑐᒍᑦ. ᑕᒪᓐᓇ ᐃᓪᓗᐃᓂᐊᕐᓂᖅ ᓇᐅᒃᑯᓕᒫᑦᓯᐊᖅ ᓱᕐᕋᐃᓯᒪᒻᒪᑦ ᐃᓅᓯᐅᔪᓂᒃ ᐱᓗᐊᖅᑐᒥᒃ ᐱᐊᕋᕐᓂᒃ, ᖃᐅᔨᒪᓲᖑᔪᒍᑦ ᐃᓗᓯᓕᕆᔨᒃᑯᑎᒍᓪᓕ, ᐱᐊᕋᐃᑦ ᐊᑦᑕᓄᖅᑐᒦᓲᖑᒋᐊᖏᓐᓂᒃ, ᐱᐊᕋᐃᑦ ᓴᐳᒻᒥᔨᖏᓐᓄᑦ ᑲᒪᒋᔭᐅᒋᐊᖃᓲᖑᒻᒪᑕ ᐊᒥᓱᐊᓗᐃᑦ ᑖᓐᓇ ᐃᓪᓗᐃᓂᐊᕐᓂᖅ ᐃᓪᓗᑭᑦᓱᓂᕐᓗ ᑕᐃᒪᐃᑎᑦᓯᓗᐊᙳᐊᕈᑎᐅᓲᖅ ᓇᓗᓇᙱᑦᑐᖅ. ᐊᒻᒪᓗ ᐃᓕᓐᓂᐊᑎᓐᓂᒃ ᑕᒪᒃᑯᓂᖓ ᐃᓂᖃᑦᓯᐊᕆᐊᓕᓐᓂᒃ, ᐃᓕᓐᓂᐊᒐᕐᒥᓂᒃ ᑲᒪᑦᓯᐊᕆᐊᓕᓐᓂᒃ, ᐃᓂᖃᑦᓯᐊᓗᑎᒃ ᓂᐸᐃᑦᑐᓯᐊᒦᓪᓗᑎᒃ ᑕᒪᓐᓇ ᐃᓕᓐᓂᐊᓂᕐᒥᒃ ᓱᕐᕋᐃᒥᔪᖅ. ᐊᒻᒪᓗ ᑲᒪᒃᑭᓗᒃᑕᐅᓂᖅ ᑖᓐᓇ ᐊᑑᑎᔭᐹᓘᒻᒪᑦ ᐃᓪᓗᐃᓂᐊᕐᓂᖃᖅᑎᓗᒍ ᐊᒥᓱᕋᔮᖑᑦᓱᑎᒃ ᐱᐊᕋᐃᑦ, ᐃᓚᖓᓂ ᐃᓅᓯᒃᑯᑦ ᐃᓱᐃᓪᓕᖓᐅᑎᔪᓂᒃ, ᐱᓗᑲᐅᑎᔪᓂᓪᓘᓐᓃᑦ, ᐱᓗᑲᑦᑕᐅᓂᒃᑯᓪᓘᓐᓃᑦ ᓱᕐᕋᑕᐅᒻᒪᕆᓲᑦ, ᑖᓐᓇ ᐃᓪᓗᐃᓂᐊᕐᓂᖅ ᐱᐊᕐᓄᑦ ᐊᑦᑕᓇᖅᑐᒦᑦᓯᔪᖅ ᖃᐅᔨᒪᓇᑦᓯᐊᑐᖅ. ᑭᓯᐊᓂ ᑕᒪᓐᓇ ᐃᓅᓯᓕᒫᑦᓯᐊᓐᓂᒃ ᖃᓄᓕᒫᑦᓯᐊᖅ ᐱᐊᕐᒥᒃ ᐱᒋᐊᖅᓱᒍ ᐃᓄᑐᖃᕐᒧᑦ ᑎᑭᑦᓱᒍ ᐃᓘᓐᓇᓕᒫᑦᓯᐊᖓ ᓱᕐᕋᑕᐅᓯᒪᓲᑦ ᐃᓪᓗᐃᓂᐊᕐᓂᑯᑎᓄᑦ. ᐊᒻᒪᓗ ᒪᑯᐊ ᐊᐃᑦᑐᑑᑎᐅᒍᓐᓇᑐᐃᑦ ᐋᓐᓂᐊᑦ ᓄᐃᔪᐸᐅᔮᓘᓲᖑᒻᒪᑕ, ᓲᖑᔪᑲᓪᓛᓘᑦᓱᑎᒃ ᐃᖅᐸᒍᐊᖅᑐᓴᔭᐅᑦᓱᑎᒃ, ᑕᒪᓐᓇ ᐸᓯᑦᓯᒍᑎᒻᒪᕆᐊᓗᒋᒻᒥᔭᕗᑦ ᐃᓪᓗᐃᓂᐊᕐᓂᒧᑦ ᓂᓐᓂᐅᓱᑎᒃ ᐊᒥᓱᕋᔮᖑᑦᓱᑎᒃ ᐊᐃᑦᑐᑑᑎᒍᐊᖅᑐᓚᕆᐊᓘᒻᒪᑕ ᐋᓐᓂᐊᒥᒃ ᖃᓄᐃᑦᑐᑐᐃᓐᓇᒥᒃ. ᓄᓇᕕᒻᒥᐅᑦ ᐃᓗᓯᖅᓱᓯᐊᙱᓐᓂᕆᓲᖓ ᐱᑐᑦᓯᒪᕙᓗᑦᑐᖅ ᐊᓂᕐᕋᐅᓗᓂ ᓂᓐᓂᐅᕋᓚᐅᑎᓂᖅ ᐱᔾᔪᑕᐅᓚᕿᑎᓪᓗᒍ ᐋᓐᓂᐊᑖᖅᑕᓂᕐᓄᑦ ᐊᐃᑦᑐᑑᑕᐅᕈᓐᓇᑐᓂᒃ. ᐊᓂᖅᑎᕆᓂᕐᒧᑦ ᐳᕙᓪᓗᓂᕐᒧᓪᓘᓐᓃᑦ ᐋᓐᓂᐊᑦ ᐱᐊᕋᑦᑎᓄᑦ ᑐᖁᕈᑕᐅᓲᑦ ᑕᓪᓕᒪᕕᑦᑕᓗᐊᖓᓄᑦ ᐅᓄᕐᓂᓴᐅᑎᓪᓗᒍ ᑯᐸᐃᓕᒫᒥ. ᐊᓂᕐᕋᐅᓗᓂ ᓂᓐᓂᐅᕋᓚᐅᑎᓂᖅ ᐱᓐᓂᐊᓗᑕᐅᓲᖑᒻᒥᔪᖅ ᐃᓚᒌᑦ ᐃᓱᐃᓪᓘᖃᑎᒌᖃᑦᑕᓂᖏᓐᓄᑦ. ᐃᓪᓗᐃᓂᐊᕐᓂᒃ ᐱᔾᔪᑕᐅᑐᐃᓐᓇᕆᐊᖃᕐᒥᔪᖅ ᐃᒻᒥᓂᐊᕐᓂᐅᓲᓄᑦ ᐱᓗᑲᑦᑕᐅᑎᓂᐅᓲᓄᓪᓗ. ᐃᒻᒥᓂᐊᕐᓂᒃ ᓄᓇᕕᒻᒥ 20%-ᓗᐊᒧᑦ ᐅᓄᕐᓂᓴᐅᑎᓪᓗᒍ ᑯᐸᐃᓕᒫᒥ. ᒫᓐᓇ ᑲᓇᑕᓕᒫᖅ ᐊᒻᒪᓗ ᑯᐸᐃᒃ ᑕᑯᓐᓇᓱᒍ ᐊᓯᖏᓪᓗ ᓄᓇᖃᕐᒥᔪᐃᑦ ᐃᓄᐃᑦ ᓄᓇᖏᓐᓂᒃ, ᑯᐸᐃᒻᒥ ᐃᓪᓗᐃᓂᐊᕐᓂᕗᑦ ᑯᐸᐃᒻᒥᐅᖑᑦᓱᑕ, ᐃᓪᓗᐃᓂᐊᕐᓂᕗᑦ ᐳᖅᑐᔪᕐᔪᐊᕌᓗᒃ ᑕᐅᓇᓂᓕ ᑯᐸᐃᓕᒫᒥ ᐃᓪᓗᐃᓂᐊᕐᓂᖅ ᐳᒃᑭᑐᐊᐱᐅᒻᒪᑦ. ᑕᒐ ᑐᓴᐅᒪᖃᑦᑕᕋᑦᑕ ᒫᓐᓇ ᓄᑖᓂᒃ ᑭᓯᑦᓯᒍᑎᓂᒃ 26.1%-ᒦᒻᒪᑦ ᐃᓪᓗᐃᓂᐊᕐᓂᕗᑦ 1.2-ᒐᓚᒻᒦᑐᐃᓐᓇᑎᓪᓗᒍ ᑯᐸᐃᒃ ᐃᓪᓗᐃᓂᐊᕐᓂᖓ. Pivallianik means change for better in Inuktitut language. ᐱᕙᓪᓕᐊᓂᖅ ᐃᓄᑦᑎᑐᑦ ᑐᑭᓕᒃ ᐱᐅᓂᖅᓴᒧᑦ ᐊᓯᑦᔨᒋᐊᕐᓂᒥᒃ. ᑕᒪᓐᓇ ᐱᓂᐊᕐᓂᖅ ᐊᑑᑎᑎᑕᐅᔪᖅ ᓱᓕᓪᓗ ᓯᑕᒪᓪᓗᓂᒃ ᓄᓇᓕᓐᓂᒃ ᓄᓇᕕᒻᒥ. ᓄᓇᓖᑦ ᓄᓇᕕᒻᒥ ᐱᐅᓯᒋᐊᖅᑎᒍᒪᒐᑦᑎᒋᑦ ᐃᓪᓗᖃᕆᐊᒥᒃ ᐅᐱᒍᓱᒍᓐᓇᓯᑎᑦᓯᒐᓱᐊᕈᒪᒐᑦᑕ. ᖃᐅᔨᒪᑎᑦᓯᐊᓂᖅᓴᕆᓗᒋᑦ ᓄᓇᕕᒻᒥᐅᑦ ᐃᓪᓗᐃᑦ ᒥᑦᓵᓄᑦ ᐊᑯᓂᓂᑦ ᐃᓪᓗᖁᑎᖃᓕᕐᒪᑕ. ᐃᓪᓗᐃᑦ ᐱᒋᔭᐅᒐᓗᐊᖅᑎᓗᒋᑦ ᑲᕙᒪᒃᑯᓄᑦ ᐅᐱᒍᓱᓪᓗᑕ ᐃᓪᓗᓂᒃ ᐊᓂᕐᕋᑎᓐᓂᒃ ᑲᒪᑦᓯᐊᕆᐊᖃᕋᑦᑕ. ᐊᑭᓕᖅᑐᑕᑦᑎᓂᒃ ᐊᒥᓱᐊᓘᒻᒪᑕ ᐃᓪᓗᑖᕆᐊᓖᑦ ᓄᓇᕕᒻᒥ. Take good care of it, pay our rent, and make just so it can be fair for the over 1,000 families that are waiting for a house in Nunavik. ᐊᖅᑯᑎᖃᙱᑦᑐᖅ ᓄᓇᕕᒻᒧᑦ ᐱᑐᑦᓯᒪᔪᓂᒃ, ᖃᖓᑦᑕᓕᐅᕐᓂᖃᖃᑦᑕᓲᖅ ᐊᕐᕌᒍᓕᒫᒥ ᑭᓯᐊᓂ ᐊᑭᑐᓗᐊᓗᒃ. ᐃᓪᓗᓕᐊᑦᓴᐃᑦ ᑎᑭᓲᑦ ᐅᒥᐊᕐᔪᐊᒃᑯᑦ ᐅᐱᕐᖔᖑᓕᕐᒪᑦ ᐅᑭᐅᒥᓪᓗ. ᓯᓚᐅᑉ ᐊᓯᑦᔨᐸᓪᓕᐊᓂᖓ ᓱᕐᕋᐃᓂᖅᓴᐅᓕᖅᑐᖅ ᐅᑭᐅᖅᑕᑐᒥ, ᐊᓯᖏᓐᓂ ᓄᓇᕐᔪᐊᒥ ᐃᑉᐱᓇᓪᓗᐊᖏᓐᓂᖅᓴᐅᓱᓂ. ᓄᓇᐅᑉ ᐊᐅᑉᐸᓕᐊᓂᖓ ᐊᕿᓪᓕᕙᓪᓕᐊᓱᐃᓪᓗ ᓱᕐᕋᐃᓂᖃᒻᒪᕆᒍᓐᓇᑐᖅ ᓱᒃᑯᑎᕆᓂᒃᑯᑦ ᐃᓪᓗᓂᒃ. ᓇᒻᒥᓂᖅ ᐃᓪᓗᑖᕈᒪᔪᐃᑦ ᐊᑐᐃᓐᓇᐅᙱᑦᑐᐸᐅᔮᓘᖃᑦᑕᒪᑦ. ᑖᒃᑯᐊᓗ ᓇᒻᒥᓂᖅ ᐃᓪᓗᓕᐅᕈᒪᔪᐃᑦ, ᑲᕙᒪᒃᑯᑦ ᑯᐸᐃᒃᑯᑦ ᐱᓗᐊᖅᑐᒥᒃ ᓄᐃᑦᓯᓴᙳᐊᓕᓚᐅᔪᒻᒥᔫᒐᓗᐊᖅ 2012-ᖑᑎᓪᓗᒍ ᑖᒃᑯᓂᖓ ᐃᓪᓗᓕᐅᕈᑎᑦᓴᓅᓕᖓᔪᓂᒎᖅ ᑭᓯᐊᓂ ᐃᓂᓪᓚᖓᑦᓯᐊᙱᑦᑐᓚᕆᐊᓘᒻᒪᑦ ᑖᓐᓇ ᐱᒋᐊᓪᓚᕕᖃᙱᓕᐅᖅᑐᑐᒍᑦ ᒫᓐᓇ ᐅᓪᓗᒥᐅᑎᓪᓗᒍ. Well, we were in two bedroom. ᒪᕐᕉᓂ ᖃᕆᐊᓕᒻᒥ ᐃᓪᓗᖃᓚᐅᔪᔪᒍᑦ ᐱᖓᓱᓂᒃ ᐱᐊᕋᖃᖅᓱᓄᑦ. ᐊᖏᓂᖅᓴᒧᑦ ᓅᕈᒪᕆᐊᒥᒃ ᑐᑭᑖᓕᓚᐅᖅᓯᒪᔪᒍᑦ, ᑭᓯᐊᓂ ᐃᓪᓗᓕᕆᔨᖅᑎᒍᑦ ᐱᑦᓴᐅᑎᒋᕈᓐᓇᐅᙱᓐᓇᓐᓄᑦ ᓇᒻᒥᓂᖅᑖᑐᑦᓴᐅᔮᓯᙶᓚᐅᔪᔪᒍᑦ. There's so many people on the list. So we knew about the home ownership program. Let's say you wanna buy a ᐃᓪᓗᓯᑦᓱᓄᑦ ᖃᓪᓗᓈᑦ ᓄᓇᖓᓐᓂ ᐱᔭᕆᐊᑭᑦᑐᐊᐱᐅᓚᐅᖅᓯᒪᔪᖅ. ᐃᓪᓗᓯᐊᕆᐅᒪᔭᕗᓐᓂᑦ ᑕᑯᒐᓐᓄᑦ ᐃᓪᓗᓯᒍᑎᑦᓴᓂᑦ ᐊᑭᓕᑦᓴᑖᖅᓱᓂᒃ ᓅᑦᑎᓴᐅᑎᒋᐊᐱᓚᐅᔪᒍᑦ ᐃᓪᓗᑖᕗᓐᓄᑦ. ᑕᐃᒫᑐᐊᖅ ᑕᒫᓂᓕ ᐱᔭᒋᐊᑐᔪᕕᔾᔪᐊᕌᓗᒃ 30-ᓂᑦ ᒪᑉᐱᒐᓕᓐᓂᑦ ᐊᓪᓚᓂᐊᕋᑦᓴᑖᖅᑎᑕᐅᓲᑦ. ᐊᒻᒪᓗ ᓴᓇᔭᐅᑎᑦᓯᒍᓐᓇᐅᑎᑖᕆᐊᖃᕐᒥᓱᑕ, ᓄᓇᒥ ᑎᒍᒥᐊᖅᑎᓂᓪᓗ ᐊᖏᖅᑕᐅᒍᑎᑖᕆᐊᖃᖅᓱᑕ. ᓄᓇᖅ ᓱᖅᑳᑎᖅᑕᐅᒋᐊᓕᒃ, ᐃᓪᓗᓕᐅᕐᕕᐅᓚᖓᔪᓪᓗ ᓄᓇᔭᖓ ᖃᐅᔨᓴᖅᑕᐅᒋᐊᓕᒃ. ᐆᑦᑑᑎᒋᓗᒍ ᓄᓇᔭᖅ ᖃᐅᔨᓴᖅᑕᐅᒋᐊᖃᕐᒪᑦ ᐅᖓᓯᑦᑐᒥᐅᖑᑦᓴᓪᓗ ᐱᒐᑦᑕ. ᖃᖓᑦᑕᐅᑎᖏᑦ ᐊᑭᓕᖅᓱᒋᑦ ᖃᐅᔨᓴᕆᐊᖅᑐᑐᒥᑦ ᑎᑭᑎᑦᓯᒋᐊᖃᓲᖑᔪᒍᑦ. ᐳᓪᓚᐅᔮᐱᒻᒥᑦ ᓄᓇᔭᖅᑕᓰᑐᐃᓐᓇᓚᖓᑎᓪᓗᒍ, ᖃᐅᔨᓴᕋᑦᓴᒥᑦ ᖃᓪᓗᓈᑦ ᓄᓇᖓᓐᓂ ᖃᐅᔨᓴᐅᑎᕕᓃᑦ ᐅᑕᖅᑭᓚᐅᑲᕆᐊᖃᕐᓂᐊᒥᑦᓱᒋᑦ, ᐊᓯᖏᓐᓄᑦ ᐱᔭᒋᐊᓕᓐᓄᑦ ᐊᓪᓗᒋᐊᓚᐅᕋᑕ, ᑕᒪᓐᓇ ᐱᓇᐃᓗᑕᐅᓲᖅ ᐃᓚᖓ. ᐃᓪᓗᐃᓂᐊᕐᓂᒃ ᐱᑦᔪᑕᐅᑎᓪᓗᒍ, ᐊᒻᒪᓗ ᓇᒻᒥᓂᖅ ᐃᓪᓗᓕᐅᕈᓐᓇᓂᖅ ᐱᒐᓗᐊᖅᑎᓗᒍ ᑕᓪᓕᒪᑐᐃᓐᓇᓂᑦ ᐃᓪᓗᓕᐅᖅᑐᖃᖅᓯᒪᖅᑰᑐᖅ, ᐊᕐᕌᒍᓂ ᑕᓪᓕᒪᓂᑦ. It was the first time building a house in Kuujjuaq. ᐃᓪᓗᓕᐅᕆᐅᓚᐅᔪᔪᒍᑦ ᑰᔾᔪᐊᒥ, ᓇᒻᒥᓂᖅ ᐊᓂᕐᕋᔭᕐᒥᑦ ᐃᓪᓗᓕᐅᕈᒪᓂᖅ ᓯᓐᓇᑑᒪᐅᔮᖅᑎᓚᒍ ᐱᒍᒥᓇᓲᖅ. ᐱᔭᕆᐊᑐᔪᐊᓗᒃ ᐊᓯᐊᕈᕐᕕᓴᖃᕋᓂᓪᓗ. ᐃᓄᐃᑦ ᐃᓪᓗᖃᖅᑎᑕᐅᒍᑎᒋᓲᖏᑦ ᐱᔫᒐᓗᐊᑦ, ᐊᒻᒪᓗ ᓇᒻᒥᓂᖅ ᐃᓪᓗᓕᐅᕈᓐᓇᓂᖅ. ᑖᒃᑯᑐᐊᖑᔫᖅ ᐊᓯᖃᕋᑎᒃ. I think we went through ᐊᑦᔨᒌᙱᑦᑐᓂᑦ ᐊᐳᒪᐅᑎᖃᖃᑦᑕᓚᐅᔪᔪᒍᑦ ᐃᓪᓗᓕᐅᖅᓱᓄᑦ. ᖃᓄᐃᑦᑐᑐᐃᓐᓇᓕᒫᑦᓯᐊᓂᑦ ᐱᓇᐃᓕᑦᓯᖃᑦᑕᓚᐅᔪᔪᒍᑦ ᐃᓪᓗᓕᐅᖅᓱᑕ. ᐊᓂᕉᑎᑦᓴᒐᓗᐊᖅᓱᒋᑦ ᑭᓯᐊᓂ, ᑕᕐᕋᒥ ᐊᑦᔨᐅᙱᒻᒪᑦ ᖃᓪᓗᓈᑦ ᓄᓇᖓᓐᓄᑦ. Something you cannot go to the corner store and buy it, and then you continue working. It was kind of stressful at times. For sure, when it's your own place, you have ᓇᒻᒥᓂᖃᖅᑐᖃᓕᕋᒥ ᐊᓯᐊᓄᑦ ᐃᓪᓗᒧᑦ ᒥᑭᓂᖅᓴᒧᑦ ᓅᖁᔭᐅᕆᐊᓚᕕᖃᕐᓇᙱᓐᓇᒥ ᐃᓱᒫᓗᓐᓇᙱᓐᓂᓴᖅ. ᑕᒫᓂ ᐊᑭᑐᔪᐊᓘᒻᒪᑦ ᓇᒻᒥᓂᒃ ᐃᓪᓗᓕᐅᕈᑎᑦᓴᓂᑦ ᐃᑲᔪᖅᓯᔭᐅᒍᑎᑦᓴᖃᓲᖅ. From there. It's very expensive up here. That's why ᐊᑭᑐᓂᖅᓵᓘᒻᒪᑦ ᖃᓪᓗᓈᓂᑦ ᓄᓇᖓᓐᓂ. ᑕᐃᒪᐃᑦᑐᒥᑦ ᐱᔭᕇᖅᓯᒪᑦᓯᐊᑐᒥᑦ ᐃᓪᓗᓯᕋᔭᕈᑦᑕ ᖃᓪᓗᓈᑦ ᓄᓇᖓᓐᓂ 300-ᑕᐅᓴᕌᕋᔭᖅᑐᖅ. ᑕᒫᓂᓕ ᒪᕐᕈᕕᑦᑕᓗᐊᖓᓄᑦ ᐊᑭᑐᓂᖅᓴᖅ. Here it's double. When you plan your project, you have ᐃᓪᓗᓕᐅᕈᒪᒍᕕᑦ ᐊᑐᐃᓐᓇᐅᖅᑎᓯᒪᑦᓯᐊᕆᐊᖃᖅᑐᑎᑦ. ᑮᓇᐅᔭᐃᑦ ᓈᒻᒪᓈᑦᓯᐊᑎᓪᓗᒋᑦ. ᐅᒥᐊᕐᔪᐊᑯᑦ ᐅᓯᒍᑏᑦ ᐃᒪᐃᑦᑐᑦ. ᐊᑦᑕᑐᖅᓱᒍ 3-ᑕᐅᓴᕌᖅᑐᖅ. ᐅᑎᖅᑎᕆᐊᖃᓛᕐᒥᓱᒍ ᐊᕐᕌᒍ ᓈᑉᐸᑦ ᐅᒥᐊᕐᔪᐊᖃᓕᕐᒥᐸᑦ. It's $3,000. And the pad, this was not here. ᐃᓚᖓ ᐊᑖ ᖃᐃᖅᑐᒦᑦᑑᒐᓗᐊᖅ ᓯᑐᖅᑲᐅᓱᓂ ᐅᓄᖓ. Hire the municipality to ᑕᒪᓐᓇ ᐃᓪᓗᑕᓕᒃ ᑭᖏᓐᓂᓴᐅᒐᓗᐊᖅ ᑭᓯᐊᓂ ᐊᑭᑐᔪᐊᓘᒻᒥᔪᖅ ᐊᑐᐃᓐᓇᐅᖅᑎᑕᐅᓂᖓ. It's a lot of filling. We're very high here. No, that wasn't here. For sure, we're on bedrock. The house is on bedrock, so ᐊᑭᑦᓴᕋᓴᖏᑦ ᐃᓪᓘᑉ ᓄᓇᒥᑦ ᑐᙵᕕᑦᓴᖓᓅᓕᖓᔪᑦ ᐃᓚᐅᑎᒋᐊᖃᕐᒥᓱᒋᑦ. ᓴᓇᔭᐅᓂᑦᓴᖓᓐᓄᑦ ᐃᓂᖅᓴᖁᔨᙱᑯᕕᑦ ᑮᓇᐅᔭᕐᓂᑦ ᐃᓪᓗᒃ ᓴᓇᔭᐅᓕᖅᐸᑦ. And you have to make sure that it's in your budget because, you know, you can have a very big surprise at the end. ᕿᔪᓐᓂᑦ ᐊᒥᐊᒃᑯᓯᒪᔪᒍᑦ, ᑕᑯᑦᓴᐅᒪᑦ ᒪᓐᓇ ᐱᔭᕇᕐᒪᐃᑦᑐᖅ. ᓴᓇᔭᐅᒍᓐᓇᓯᓯᒪᙱᒻᒪᑦ ᑕᒃᑲᓂ ᐊᕐᕌᒍᒻᒥ, ᓇᑦᓯᑎᓕᐅᖅᑕᐅᒋᐊᓕᒃ ᓱᓕ. ᓇᑦᓯᑎᖓ ᐃᓪᓘᑉ ᓯᕗᕋᓕᒫᖓᒎᒋᐊᓕᒃ. ᑕᒪᒃᑯᐊ ᕿᔪᐃᑦ ᐊᒥᐊᒃᑯᕕᓃᑦ ᐃᓚᖏᑦ ᓇᑦᓯᑎᓕᐅᕈᑎᑦᓴᒫᑦ, ᐊᕐᕌᒍᒃ ᐅᐱᕐᖔᖑᓕᕐᒥᐸᑦ ᓴᓇᔭᐅᑎᓛᖅᑕᕗᑦ. Next summer. So basically the ᑕᒪᓐᓇ ᐱᓇᓱᐊᕐᓂᖅ ᐱᒋᐊᓚᐅᔪᑎᓪᓗᒍ ᑕᓪᓕᒪᐅᓕᖅᑐᑦ ᐊᕐᕌᒍᐃᑦ. It costs 40 million every year. ᐊᕐᕌᒍᑕᒫᑦ ᐃᓪᓗᐃᑦ ᓄᓇᕕᒻᒥ ᓄᑕᐅᓯᓕᖅᑕᐅᓱᑎᒃ ᓴᓇᔭᐅᒋᐊᓪᓛᓂᖏᑦ 40 million-ᓂᒃ ᐊᑭᖃᓲᑦ. 2015-ᒥ ᐊᓂᕐᕋᐅᔪᑦ 2,844-ᖑᓕᓚᐅᔪᔪᑦ. ᑕᐃᒪᐃᒻᒪᑦ ᑕᐃᒫᑦᓴᐃᓇᖅ ᐊᑭᖃᖅᑎᓗᒋᑦ ᐊᕐᕌᒍᑕᒫᑦ ᓴᓇᔭᐅᒋᐊᓪᓛᓲᑦ. ᐊᑭᓕᖅᑐᐃᒋᐊᖃᕐᒥᓱᑕ ᐃᑯᒪᖃᖅᑎᑕᐅᒍᑎᖏᓐᓂᒃ, tax-ᐃᓂᒃ, ᐃᒥᖅᑕᑕᐅᒍᑎᖏᓐᓂᒃ, ᖃᓗᔭᐅᒍᑎᖏᓐᓂᒃ, ᐊᒻᒪᓗ ᐱᒍᑦᔭᐅᒍᑎᓕᒫᖏᓐᓂᒃ ᓄᓇᓖᑦ ᑲᑎᖓᔨᖏᓐᓄᑦ, ᐊᒻᒪᓗ ᑲᑎᕕᐅᑉ ᐃᓪᓗᓕᕆᔨᕐᔪᐊᖏᓐᓄᑦ. ᐊᑭᑐᔪᐸᐅᔮᓗᐃᑦ ᖃᓄᐃᓘᕈᑎᒋᒍᓐᓇᑕᕗᑦ. ᖃᓄᑭᐊᖅ ᐊᑭᑭᓪᓕᒋᐊᖅᑎᒐᔭᖅᑕᕗᑦ. ᐱᒍᑦᔭᐅᒍᑏᑦ ᓴᓇᔭᐅᒋᐊᓪᓛᕈᑏᓪᓗ. ᐃᓪᓗᓕᐅᕆᐊᓪᓛᖏᓐᓇᑐᐊᕈᑦᑕ ᐊᑭᑭᓪᓕᒋᐊᙱᓗᒋᑦ ᓄᑕᐅᓯᓕᖅᑕᐅᒍᑎᒋᒋᐊᓕᖏᑦ ᐱᒍᑦᔭᐅᒍᑎᖏᓪᓗ ᐅᓄᖅᓯᕙᓪᓕᐊᑐᐃᓐᓇᓚᖓᒻᒪᑕ ᐊᕐᕌᒍᑕᒫᑦ. ᑕᒪᓐᓇ ᐱᔾᔪᑎᒋᑦᓱᒍ ᓄᐃᓚᕿᓯᒪᔪᖅ ᐱᕙᓪᓕᐊᓂᖅ. ᐃᓅᓯᑦᓯᐊᖑᓂᖅᓴᒧᑦ ᑐᕌᖅᑐᓴᓂᒃ ᓄᓇᕕᒻᒥ ᓄᐃᑦᓯᒐᓱᐊᕈᑕᐅᓚᖓᑦᓱᓂ. ᑕᒪᑦᓱᒧᖓ ᐃᓕᖓᔪᒥᒃ ᐱᓇᓱᐊᖃᑎᖃᓚᖓᔪᒍᑦ ᓄᓇᕕᒻᒥᐅᓂᒃ. ᐃᓕᖓᔪᓂᒃ ᐃᓪᓗᓂᒃ ᐊᑦᑕᑐᕐᓂᒧᑦ ᐊᑭᓕᖅᑐᐃᓂᕐᒧᑦ, ᐃᓪᓗᒥᓂᒃ ᑲᒪᑦᓯᐊᓂᕐᒧᑦ, ᓄᓇᓕᓐᓂ ᐃᓗᐊᓂ ᓴᓗᒪᑎᑦᓯᓂᕐᒧᑦ, ᑕᑯᒥᓇᖅᑎᓯᒐᓱᐊᕐᓂᒧᑦ, ᐅᐱᒍᓱᓐᓂᒧᑦ ᐃᓪᓗᖁᑎᑦᑎᓂᒃ ᓄᓇᕕᒻᒥ. ᑕᐃᒫᒃ ᑲᒪᑦᓯᐊᑐᐊᖅᐸᑕ ᑮᓇᐅᔭᖅᑐᓗᐊᙱᓂᖅᓴᐅᒐᔭᕐᒪᑕ ᓄᑖᓂᒃ ᐃᓪᓗᓕᐅᕈᑎᑦᓴᖃᕐᓂᓴᐅᓕᕐᓗᑎᓪᓗ. Same money to build more houses and then, of course, do some pressure to have more houses. Betsy ᑐᑯᓚᐅᕗᖓ, ᑕᒫᓂ ᑰᔾᔪᐊᒥ ᐱᓇᓱᐊᖅᐳᖓ 40-ᓂᒃ government-ᑯᑦ ᐃᓪᓗᖁᑎᖏᓐᓂᑦᑐᖓ, ᐃᓕᓐᓂᐊᕕᐅᑉ Kativik School Board ᐃᓪᓗᖁᑎᖏᓐᓂᒻᒥᔪᖓ ᒫᓐᓇ. ᑭᓯᐊᓂ ᓄᓇᓕᐅᑉ ᐃᓪᓗᖏᓐᓂ, ᐃᓪᓗᖁᑎᖏᓐᓂ ᐆᒪᕋᓗᐊᑦᓱᖓ ᒍᓐᓇᓚᐅᙱᑦᑐᖓ ᑕᐃᒫᑐᐃᓐᓇᐅᙱᑦᑐᖅ, it's not free. ᐃᓪᓗᑖᕋᓱᐊᑦᓱᓂ, ᓗᑯᐊᐱᐅᒋᐊᓕᒃ. ᐃᒃᑯᓐᓃᑕᐅᕗᕕᑦ, ᑲᑎᕕᒃᑯᑦ ᐃᓪᓗᖁᑎᖓᓃᑕᐅᕗᕕᑦ, or KRG ᐃᓪᓗᖁᑎᖏᓐᓃᑕᐅᕗᕕᑦ, ᑕᐃᒫᑐᐃᓐᓈᖃᓚᙱᑦᑐᖅ. It's ᓱᓗᑭᐊᓐ. ᐊᑐᐃᓐᓇᖃᖅᑎᓯᒐᓱᐊᖅᑑᒐᓗᐊᖅ ᓇᒻᒥᓂᖅ ᐃᓪᓗᓕᐅᕐᓂᒥᒃ. ᑭᓯᐊᓂ ᑖᓐᓇ ᐃᓂᓪᓚᖓᓂᖓ ᐋᖅᑭᒋᐊᕆᐊᓕᒻᒪᕆᐊᓘᒻᒪᑦ ᐊᒥᓱᐃᑦ ᓄᓇᕕᒻᒥᐅᑦ ᐃᓪᓗᓕᐅᖅᑲᔭᙱᑦᑐᐃᑦ ᐅᓪᓗᒥᒧᑦ. ᐃᓅᓯᑐᐃᑦ ᑕᒫᓂ ᓄᓇᕕᒻᒥ ᐱᒻᒪᕆᐊᓗᐃᑦ ᓯᕗᓪᓕᐹᒥ ᐊᒥᓲᒻᒪᑕ ᐊᒥᓲᓂᑯᖏᓐᓄᑦ. ᐃᓅᑦᓱᑕ ᓄᓇᓕᓐᓂ ᐃᓄᖁᑎᕗᑦ ᐅᕕᒃᑲᐅᓂᖅᓴᐸᐅᔮᓘᒻᒪᑕ ᐱᐊᕋᐃᓪᓗ ᐊᒥᓲᓂᖅᓴᐅᓱᑎᒃ ᑕᐃᒪᐃᓐᓂᑯᖓᓄᑦ ᐱᒻᒪᕇᑦ. ᐃᓕᓴᕆᐊᖅᓯᒪᔪᕕᓂᖅ ᐃᓕᓴᕐᕕᐊᓗᒻᒧᑦ, ᑕᓴᒪᓂ ᐃᓕᓴᕆᐊᖅᓯᒪᔪᐃᑦ ᓄᓇᕕᒻᒧᑦ ᐅᑎᕈᒪᙱᑦᑑᓚᓯᓲᕈᒻᒪᑕ. ᐃᓪᓗᖃᙱᑦᑐᒥᒃ ᐃᓱᒪᑦᓱᑎᒃ ᓇᒧᙵᕕᑦᓴᖃᓛᙱᕆᐊᒥᒃ ᐃᓱᒪᕆᑦᓱᒍ, ᑕᓴᒪᓂ Montreal-ᒥ ᐊᓯᖏᓐᓂᓗ ᑖᕙᓂᒥᐅᕉᑐᐃᓐᓇᓲᕈᒻᒪᑕ ᐃᓕᓴᕇᖅᓯᒪᑦᓯᐊᙳᐊᓕᖅᓱᑎᒃ ᓄᓇᕕᒻᒥ ᐱᒍᕈᒪᑦᓱᑎᒃ ᐃᓂᖃᙱᓂᑯᒻᒥᓄᑦ, ᐊᓂᕐᕋᓴᖃᙱᓂᑯᒻᒥᓄᑦ ᐃᓚᕇᕌᐱᐅᓕᖅᓱᑎᓪᓗ ᐅᑎᕆᐊᓪᓚᕕᖃᓲᕋᙱᒻᒪᑕ ᑖᓐᓇ, ᐊᓯᕆᐊᓕᒃ ᓱᓕᔪᖅᓴᑕᐅᓂᖅᓴᐅᕆᐊᖃᕐᒪᑕ ᐅᕕᒐᖅᑐᐃᑦ. ᐃᓅᓯᑦᑎᓂᒃ ᓴᐅᑕᒫᖅᓯᐅᑎᑦᑎᓂᒃ ᓱᖅᑲᐃᔪᖅ ᐃᓚᒌᑎᒍᑦ ᓱᖅᑲᐃᓯᒪᓪᓚᕆᑦᑐᖅ. ᐃᓅᒐᓱᐊᕐᓂᕗᓪᓗ ᐃᓱᒪᒃᑯᓗ ᖃᓄᐃᙱᓯᐊᕆᐊᖃᕐᓂᑎᒍᓪᓗ, ᐃᓕᓐᓂᐊᓂᖅᑎᒍᓪᓗ, ᖃᓄᓕᒫᑦᓯᐊᖅ ᓱᖅᑲᐃᓯᒪᔪᑦ ᐊᒥᓱᐊᓘᑦᓱᑎᒃ ᐊᓂᖅᑲᒦᒻᒪᑕ. ᑖᓐᓇ ᐱᐅᓯᑦᓴᔭᐅᙱᑦᑐᖅ. ᑐᙵᕕᖃᑦᓯᐊᑐᐊᕈᑦ ᐃᓚᒌᑦ ᐃᒻᒪᖄ ᐱᓗᑲᓐᓂᐊᓗᐃᑦ, ᐱᓂᕐᓗᕋᕐᓂᐊᓗᐃᑦ, ᐃᒥᐊᓗᒧᓗ ᐊᖓᔮᓂ ᑐᓄᓪᓗ ᓱᖅᑲᑕᐅᓂᖅ ᑕᒪᒃᑯᐊᓕᒫᑦ ᐃᒻᒪᖄ ᐃᑯᓪᓚᓂᖅᓴᐅᒐᔭᖅᑰᑐᐃᑦ ᐊᓂᖅᑲᖃᑦᓯᐊᑐᐊᖅᐸᑕ ᑕᐃᒪ ᐅᖃᐅᑎᓲᖑᔪᒍᑦ ᑲᕙᒪᒃᑯᓂ. ᕿᐊᕋᔭᖅᑐᖓ ᑐᑭᓯᖃᔭᙱᑦᑐᖅᑐᐊᓘᔭᕐᒪᑕ ᑯᐱᐊᒃᑯᑦ ᑲᕙᒪᒃᑯᖏᑦ ᖃᓄᓪᓗᐊᑎᒋ ᑕᒪᓐᓇ ᐃᓪᓗᐃᓂᐊᕐᓂᖅ ᐅᖁᒪᐃᑦᑑᑎᑦᓯᒪᖔᑦ. ᓱᖅᑲᐃᓯᒪᓪᓚᕆᑦᑐᖅ ᐃᓄᑐᐃᓐᓇᐅᓂᑦᑎᓂᒃ. ᐆᒻᒪᑎᑦᑕ ᐋᓐᓂᑕᐅᓯᒪᓂᖏᑦ ᐃᓪᓗᐃᓂᐊᕐᓂᒧᑦ ᐃᑎᔪᕐᔪᐊᕌᓗᒃ. ᐃᑎᔪᓪᓚᕆᐊᓘᒻᒪᑦ ᐃᓄᒃ ᓇᓂᒥᐅᖓᓗᐊᕈᓂ, ᑕᒫᓂ ᓄᓇᒥᐅᖓᓗᐊᕈᓂ, ᑕᐅᓇᓂ Quebec City-ᒥᐅᖓᓗᐊᕈᓂ, ᑲᓇᑕᒥᐅᖓᓗᐊᕈᓂ, ᐃᓪᓗᖃᙱᑐᐊᕋᒥ, ᐃᓂᓪᓚᓯᒪᑦᓯᐊᙱᑐᐊᕋᒥ, ᐃᓅᓯᖓ ᐅᖁᒪᐃᑦᑑᒌᔭᓚᖓᔪᖅ. ᐊᒥᓱᐊᓘᑦᓱᑕ ᑕᒫᓂ ᑕᐃᒪᐃᑦᑐᒦᒃᑯᒍᑦ, ᐃᓄᐃᑦ ᐊᒥᓱᓪᓚᕆᐊᓗᐃᑦ ᐃᓪᓗᖃᑦᓯᐊᖏᓐᓂᑰᒥᓄᑦ ᐃᓅᓯᖏᑦ ᓄᓪᓚᖃᔭᙱᑐᐃᑦ. ᐋᖅᑭᓯᒪᙱᑑᑎᓪᓗᒍ ᐃᓅᓪᓗᑕ ᑕᒫᓂ ᓄᓇᕕᒻᒥ ᓄᓪᓚᓚᐅᖅᓯᒪᓛᙱᑦᑐᒍᑦ ᐅᖁᒪᐃᓪᓕᐅᒍᑎᕗᑦ ᐋᓐᓂᐊᕈᑎᕗᑦ, ᐃᑎᔪᐊᓘᖃᑦᑕᓚᖓᔪᑦ ᑕᐃᒪᐃᒻᒪᑦ ᑕᒪᓐᓇ ᑲᕙᒪᒃᑯᓄᑦ ᐅᖄᕈᓐᓇᕋᔭᑐᐊᕈᒪ ᕿᐊᕕᖃᕐᓗᖓ ᑐᑭᓯᑎᒐᓱᐊᕐᓗᒋᑦ ᐅᖁᒪᐃᑦᑐᒦᒃᑯᒍᑦ ᐃᓪᓗᐃᓂᐊᕐᓂᑯᑦᑎᓄᑦ. ᑕᒪᓐᓇ ᓄᖅᑲᕆᐊᖃᓕᖅᑐᖅ, ᐃᓪᓗᑖᕆᐊᖃᖅᑯᒍᑦ. ᐊᖏᖃᑎᒌᓯᒪᒐᑦᑕ ᑕᐃᑦᓱᒪᓂ 1975-ᒥ ᐊᖏᖃᑎᒌᑦᓯᒪᕗᒍᑦ ᑲᕙᒪᒃᑯᑦ ᐃᓪᓗᒥ ᑲᒪᓚᖓᑎᓪᓗᒋᑦ. ᐃᓪᓗᓕᐅᖅᑕᐅᖃᑦᑕᑐᐃᑦ ᐊᕐᕌᒍᑕᒫᑦ 60, 70 ᑕᒫᓂ ᒥᑦᓵᓂ ᓈᒻᒪᙱᒻᒪᑕ. ᐅᓄᕐᓂᓴᒋ ᐊᓪᓚᓂ ᐊᖑᒻᒪᑎᑦᓯᒋᐊᕈᑎᑦᓴᓂ ᑕᐃᒪᙵᑦ ᒪᑭᕝᕕᒃᑯᑦ ᐊᔪᐃᓐᓇᕋᓱᐊᕐᒪᑕ ᑲᕙᒪᑐᖃᒃᑯᓂ. ᐋᖅᑭᖃᑎᒌᙱᓐᓂᖏᓐᓂ ᓄᑕᐅᓯᓕᖅᑕᐅᒪᔫᒐᓗᐊᖅ ᐊᕐᕌᒍᒧᑦ ᐊᑕᐅᓯᕐᒧᑦ ᑕᐃᓐᓇ 2015 1-year agreement ᓄᑕᐅᓯᓕᖅᓱᓂ, it's renewed for another year. ᑭᓯᐊᓂᓕ ᓯᕗᓂᕐᒥ ᐊᒥᓲᓂᖅᓴᒋ ᐊᓪᓚᓂᒃ ᐃᓪᓗᓕᐅᕆᐊᓪᓚᕈᑎᑦᓴᓂ ᐊᔪᐃᓐᓇᕈᑎᖃᕋᓱᐊᓪᓚᕆᑦᑐᐃᑦ ᖃᐅᔨᒪᔭᒃᑲ ᒪᑭᕝᕕᒃᑯᑎᒍᑦ. ᑕᐃᒪᓕ ᑲᑎᒪᔩᑦ conference 2007-ᖑᑎᓪᓗᒍ ᐃᓪᓗᓂ 50-ᓂᒃ ᑯᐱᐊᒃᑯᓐᓂ ᐱᒍᓐᓇᓚᐅᖅᓯᒪᔪᒍᑦ ᐃᓪᓗᓕᐅᕈᑎᑦᓴᓂᒃ. ᐱᓛᓇ ᑯᐱᐊ ᑕᖅᑲᖓᓂ 300-ᓂᒃ ᓄᐃᑦᓯᓕᓚᐅᔪᒻᒥᔪᖅ ᐃᓪᓗᓂᒃ ᐃᓚᐅᑎᓪᓗᒋᑦ ᓇᒻᒥᓂᖅ ᐃᓪᓗᖃᕐᓂᒧᑦ ᐊᒻᒪᓗ co-op housing. So ᑖᒃᑯᐊᖑᓯᒪᔫᒐᓗᐊᑦ ᑭᓯᐊᓂ ᓈᒻᒪᙱᑦᑐᐃᑦ ᓱᓕ, ᐊᒥᓱᐊᓗᒃ 1000-ᕌᓗᐃᑦ ᓱᓕ ᐃᓪᓗᑖᕆᐊᓖᑦ ᓄᓇᕕᒻᒥ ᐅᓪᓗᒥ. Like holes on the wall. It's not only ᐊᑭᓐᓇᐃᑦ ᑭᓛᖃᑦᑕᑕᐅᒪᔪᑦ. ᑕᑯᒥᓇᐃᑦᑐᑐᐃᓐᓇᐅᒐᓂ ᐱᓇᐃᓗᑕᓂᒃ ᓄᐃᑦᓯᒍᑕᐅᓲᖑᒻᒪᑦ. ᐊᑯᓂᐅᔪᒧᑦ ᐱᓇᐃᓗᑕᐅᓂᐊᓕᖅᑐᓂᒃ ᐅᖅᑰᓯᓴᖅᑕᐅᓂᖓᓄᑦ ᐃᓪᓘᑉ ᖁᐱᕐᕈᑖᕈᓐᓇᓂᖓᓄᑦ ᐃᓘᓐᓈᒍᑦ ᐃᓪᓗᐃᑦ ᖃᓄᐃᓕᖓᓂᕆᒋᐊᖃᖅᑕᖏᓐᓄᑦ. ᐃᓪᓗᐃᑦ ᓱᒃᑯᐸᓪᓕᐊᖔᑐᐃᓐᓇᓂᐊᓕᖅᑎᓗᒋᑦ. ᐃᓪᓗᓯ ᐱᐅᙱᑑᓚᒐᓱᐊᙱᑐᒍᑦ ᐊᓂᕐᕋᖃᖅᑐᓄᑦ. ᑕᒪᓐᓇ ᐃᓕᖓᔪᖅ ᐃᓘᓐᓈᒍᑦ ᖃᓄᐃᙱᓯᐊᕐᓂᕆᒋᐊᓕᖏᓐᓄᑦ ᐃᓪᓗᐃᑦ ᐃᓄᐃᓪᓗ. ᑕᐃᒫᑦᓴᐃᓇᖅ ᐱᓪᓗᒍ ᐃᒥᖅᑕᕋᖅᑕᐅᓂᖅ ᓄᓇᕕᒻᒥ ᐊᑭᑐᔪᐊᓗᒃ ᐊᑭᖃᙱᑑᑦᔭᙱᑦᑐᖅ. ᐃᓪᓗᓂ ᐊᓂᕐᕋᓂ ᐱᐅᑦᓴᕈᕕᑦ, ᓄᓇᓕᓐᓂ ᐱᐅᑦᓴᕈᕕᑦ, ᐅᐱᒍᓱᑦᓯᐊᕈᕕᑦ ᑭᓇᐅᓂᕐᓂ ᓱᓇᓕᒫᓂᒃ ᐱᐅᑦᓴᕈᓐᓇᒥᔪᑎᑦ ᐊᕙᑎᓐᓃᑐᓂᒃ. ᑕᐃᒪᑦᓴᐃᓐᓇᕐᓗ ᐃᒻᒥᓂᒃ ᓇᖅᑯᒍᕕᑦ ᓄᓇᓕᓐᓂᓗ ᐅᐱᒋᔭᖃᙱᒃᑯᕕᑦ ᐊᓂᕐᕋᓂᓪᓗ ᐱᐅᑦᓴᙱᒃᑯᕕᑦ ᓱᓇᓂᓪᓘᓃᑦ ᐱᐅᑦᓴᙱᒃᑯᕕᑦ ᐱᑦᓯᐊᕈᓐᓇᙱᑦᑐᑎᑦ. ᑕᒪᒃᑯᐊ ᐱᑦᔪᑕᐅᑎᓪᓗᒋᑦ ᐱᕙᓪᓕᐊᓂᖅ ᓄᐃᓚᕿᓯᒪᔪᖅ. ᐱᒻᒪᕆᐅᔪᖅ ᐅᐱᒍᓱᒋᐊᖃᕐᓂᖅ ᐱᐅᓂᖅᓴᓂᓪᓗ ᑕᑯᓐᓇᓂᖅᓴᐅᓗᓂ ᑲᑐᑦᓯᓯᐊᑐᐊᕈᑦᑕ ᐱᒍᓐᓇᓯᐊᕋᑦᑕ. ᐊᑐᓂᑦ ᐃᓕᓐᓂᐊᑏᑦ ᐅᕕᒃᑲᐃᑦ ᐊᓂᕐᕋᖃᖅᑐᑦ ᓱᓈᐱᐅᒐᓗᐊᖅᐸᑦ ᐱᑦᓯᐊᓂᖅ ᐱᐅᓂᖅᓴᒧᑦ ᑐᕌᕐᓂᖃᕈᓐᓇᑐᖅ. Youth, if every tenant will do a simple action, it can make a whole difference. ᑕᐃᒪᓕ ᐱᓇᐃᓗᑕᖃᕐᒪᑦ ᑖᒃᑯᐊ ᑮᓇᐅᔭᖃᕐᓂᕆᒐᓗᐊᖅᓱᑎᒃ, ᓴᓇᒋᐊᓪᓛᕈᒪᔪᐃᑦ renovations, ᐊᒻᒪᓗ ᐃᓪᓘᒌᖅᑐᓂᒃ ᓂᐅᕕᕈᒪᔪᐃᑦ, ᑮᓇᐅᔭᖃᙱᓐᓂᕋᐃᓯᒪᔪᑦ ᑯᐸᐃᒃᑯᑦ ᐃᓪᓗᓕᕆᔨᕐᔪᐊᒃᑯᖏᑦ. So, ᑖᓐᓇ ᐊᐳᒪᐅᑎᒻᒪᕆᖃᑦᑕᑕᕗᑦ ᒫᓐᓇᐅᓂᖓᓂ ᑭᓯᐊᓂᓕ Quebec ᐊᖓᔪᖅᑳᒻᒪᕆᖓᑕ ᐊᓪᓚᕕᖓᓂᓕᕐᒪᑦ ᑖᓐᓇ ᐊᖏᖃᑎᒌᒐᓱᐊᕐᓂᐅᖃᑦᑕᑐᖅ ᓂᕆᐅᒐᓗᐊᖅᑐᒍᑦ ᐃᒻᒪᖄ ᐱᐅᓂᖅᓴᒥᒃ, ᑖᓐᓇ ᑲᔪᓯᕙᓪᓕᐊᖁᓇᓪᓚᕆᓚᖓᒻᒪᑦ ᐃᓪᓗᓕᐅᕈᒪᔪᐃᑦ ᖃᐅᔨᓐᓇᖃᑦᑕᓚᐅᕐᒪᑕ. ᑯᐸᐃᑉ ᑲᕙᒪᖓ ᐊᒻᒪᓗ ᑲᓇᑕᐅᑉ ᑲᕙᒪᖓ ᐃᓪᓗᓂᒃ ᓂᓐᓂᐅᕋᓚᐅᑎᕙᑦᑐᓄᑦ ᐋᖅᑭᔭᕈᑎᑦᓴᖏᓐᓂᒃ ᓄᐃᑦᓯᑲᐱᓚᙱᑐᐊᖅᐸᑕ ᓱᒃᑯᐸᓪᓕᐊᑐᐃᓐᓇᓚᖓᔪᑦ ᖃᓄᐃᓐᓂᐅᕙᑦᑐᑦ ᑎᒥᒃᑯᑦ ᐃᓱᒪᒃᑯᓗ ᓄᓇᕕᒻᒥᐅᓄᑦ. ᑕᒪᓐᓇ ᖃᓄᖅᑑᕈᑕᐅᒃᑲᐱᙱᑐᐊᖅᐸᑦ ᐃᓱᒪᓇᖅᑐᖅ ᖃᓄᕐᓕᑭᐊᖅ ᖃᖓᓗ ᐃᓱᓕᓐᓂᖃᓛᖅᑲ?